ꓠꓬꓲꓸ ꓠꓬꓲ ꓠꓬ ꓢꓯꓸ ꓬꓲꓼ ꓡ ꓑꓷꓼ ꓗꓳꓸ ꓙꓰ ꓢꓲ ꓠꓽ ꓕꓲ ꓠꓬꓲ ꓥ ꓡꓳ꓿ ꓠꓬꓲꓸ ꓠꓬꓲ ꓣꓳꓽ ꓑ ꓙꓽˍ ꓟ ꓠꓬ ꓢꓲ ꓒꓽ ꓬꓰ-ꓢꓴ ꓢꓯꓸ ꓬꓲꓼ ꓡ ꓟ ꓔꓯ ꓡꓲ ꓜꓳ ꓡꓳꓸ ꓢꓴ ꓟꓯꓼ ꓜꓲꓼ ꓢꓷꓸ ꓥ ꓟꓲ ꓖꓳ ꓟ ꓔꓯ ꓟꓽ ꓐꓯ ꓒꓬꓱ ꓠꓹ ꓟ ꓐꓱ ꓶ ꓔꓲ ꓒ ꓪꓴꓸ ꓓꓴ ꓣꓱꓽ ꓢꓴ ꓐꓴ ꓐꓰ ꓒꓴ ꓖꓶ ꓢꓲ ꓕꓽˍ ꓟ ꓔꓯ ꓣꓳꓽ ꓢꓷ ꓪ ꓡꓳ꓿ ꓔꓲ ꓒ ꓪꓴꓸ ꓓꓴ ꓣꓱꓽ ꓢꓴ ꓐꓴ ꓐꓰ ꓢꓲ ꓒꓽ ꓬꓰ-ꓢꓴ ꓫꓵꓻˍ ꓟ ꓗꓪ ꓐꓰ ꓢꓯꓸ ꓬꓲꓼ ꓡ ꓟ ꓔꓯ ꓞꓳ ꓤ ꓐꓴ ꓔꓯ ꓢꓷꓸ ꓝꓲ ꓠꓲꓹ ꓟꓽ ꓫꓵ꓿ ꓑ ꓫꓵꓽ ꓐꓴ ꓢꓲ ꓒꓽ ꓔꓯ ꓙꓵꓻ ꓡꓰˍ ꓟ ꓙꓳˍ ꓡꓳ꓿ ꓢꓲ ꓒꓽ ꓔꓯ ꓢꓷꓸ ꓡꓰ ꓟ ꓙꓳˍ ꓡꓳ꓿ ꓙꓲ ꓪꓽ ꓤ ꓤ ꓮ ꓡꓴꓽ ꓒꓲꓼ ꓡꓰ ꓟ ꓙꓳˍ ꓡꓳ꓿ ꓢꓲ ꓒꓽ ꓡꓱ ꓣꓳ ꓗꓪ ꓝꓲꓸ ꓓꓻˍ ꓟ ꓬꓸ ꓛꓲ ꓡꓰ ꓐꓰ ꓬꓲ ꓪꓽ ꓠꓬ ꓞꓳ ꓤ ꓟꓽ ꓢꓷꓸ ꓠꓹ ꓟ ꓐꓱ ꓶ ꓝꓲˍ ꓡꓳ꓿ ꓢꓲ ꓒꓽ ꓬꓰ-ꓢꓴ ꓔꓯ ꓕꓱ ꓡꓱ ꓐꓰ ꓟꓶꓽ ꓬꓰ ꓝꓲ ꓐꓰ ꓙꓽ ꓖꓶˍ ꓡꓳ꓿ ꓢꓲ ꓒꓽ ꓠꓬ ꓫꓴꓻ ꓐꓰ ꓬꓲ ꓪꓽ ꓗꓶꓸ ꓖꓶˍ ꓡꓳ꓿ ꓖꓳ ꓡꓱ ꓐꓯ ꓥ ꓟꓲ ꓢꓲ ꓒꓽ ꓬꓰ-ꓢꓴ ꓡꓱ ꓣꓳ ꓗꓪ ꓡꓳ ꓓꓰ ꓝꓲꓸ ꓓꓽ ꓟ ꓥꓸ ꓦ ꓗꓷ ꓟ ꓡꓰ ꓐꓰ ꓬꓲ ꓪꓽ ꓮ ꓡꓲ ꓘꓶꓻ ꓛꓲ ꓗꓶꓸ ꓥ ꓟꓲ ꓞꓳ ꓤ ꓐꓴ ꓔꓯ ꓗꓽ ꓕ ꓟꓽ ꓐ ꓡ꓿ ꓮ ꓡꓲꓳ ꓐꓯ ꓠꓬ ꓢꓲ ꓒꓽ ꓠꓽ ꓚꓵ ꓚꓵ ꓢꓯꓸ ꓬꓲꓼ ꓡ ꓟ ꓥꓳ꓿ ꓢꓲ ꓒꓽ ꓠꓬ ꓢꓯꓸ ꓬꓲꓼ ꓡ ꓢꓲ ꓬꓲ ꓝꓲ ꓓꓴ ꓐꓴ ꓔꓯ ꓟꓳꓸ ꓖꓶˍ ꓡꓳ꓿ ꓬꓲ ꓛꓳꓽ ꓒꓯꓹ ꓐꓴ ꓠꓬ ꓬꓲ ꓟꓬ ꓢꓶꓽ ꓗꓪ ꓐꓰ ꓟꓳꓻ ꓡꓰꓳ꓿ ꓬꓲ ꓪꓽ ꓡꓯꓼ ꓒꓯꓹ ꓡꓰ ꓫꓱꓹ ꓗꓷꓳ꓿ ꓬꓲ ꓪꓽ ꓠꓬ ꓫꓵꓻ ꓗꓪ ꓐꓰ ꓢꓯꓸ ꓬꓲꓼ ꓡ ꓟ ꓢꓲ ꓒꓽ ꓐꓰ ꓕꓲ ꓪꓽ ꓤ ꓤ ꓗꓷꓳ꓿ ꓢꓲ ꓒꓽ ꓔꓯ ꓬꓲ ꓪꓽ ꓡꓯꓼ ꓒꓯꓹ ꓗꓪ ꓐꓰ ꓕ ꓠꓬꓲ ꓗꓷꓳ꓿ ꓖꓳ ꓡꓱ ꓠꓬꓲ ꓬꓲ ꓪꓽ ꓢꓷꓸ ꓙ ꓟꓳ ꓙˍ ꓟ ꓔꓯ ꓮꓽ ꓟ ꓗꓽ ꓕ ꓟꓽ ꓐ ꓡ꓿ ꓬꓲꓼ ꓤ ꓠꓬꓲ ꓤ ꓐꓴ ꓠꓬꓲꓸ ꓠꓬꓲ ꓠꓴ ꓐꓲ ꓥꓪ ꓢꓲ ꓒꓽ ꓢꓯꓸ ꓬꓲꓼ ꓡ ꓟ ꓔꓯ ꓢꓷꓸ ꓙ ꓟꓳ ꓙ ꓡꓯ꓿ ꓠꓴ ꓐꓲ ꓥꓪ ꓠꓬ ꓢꓲ ꓒꓽ ꓬꓰ-ꓢꓴ ꓢꓯꓸ ꓬꓲꓼ ꓡ ꓟ ꓙꓵꓻ ꓠꓲꓹ ꓗꓪ ꓐꓰ ꓣꓳꓽ ꓢꓷꓸ ꓪ ꓡꓰꓳ꓿ ꓙꓵꓻ ꓠꓲꓹ ꓟꓬ ꓢꓶꓽ ꓗꓪ ꓐꓰ ꓣꓳꓽ ꓟꓳꓻ ꓪ ꓡꓰꓳ꓿ ꓙꓵꓻ ꓠꓲꓹ ꓛꓲ ꓒꓯꓹ ꓗꓪ ꓐꓰ ꓣꓳꓽ ꓙ ꓫꓴꓽ ꓗꓷꓳ꓿ ꓬꓲ ꓠꓬ ꓚꓵ ꓚꓵ ꓢꓯꓸ ꓬꓲꓼ ꓡꓰꓳ꓿ ꓣꓳꓽ ꓙꓲˍ ꓟ ꓑꓶꓸ ꓓꓴ ꓣꓳꓽ ꓠꓲꓹ ꓟ ꓠꓯꓸꓼ ꓗꓪ ꓢꓲ ꓡꓲ ꓡꓲˍ ꓐꓰ ꓢꓲ ꓒꓽ ꓖꓶ ꓡ ꓟ ꓣꓱꓽ ꓛꓰ ꓣꓳꓽ ꓘꓳ ꓣꓴ ꓟꓶ ꓡꓰꓳ꓿ ꓠꓬꓲꓸ ꓠꓬꓲ ꓟ ꓦꓬꓼ ꓠꓬꓲ ꓗꓪ ꓢꓲ ꓒꓽ ꓬꓰ-ꓢꓴ ꓫꓵꓻˍ ꓟ ꓗꓪ ꓐꓰ ꓢꓯꓸ ꓬꓲꓼ ꓡ ꓟ ꓔꓯ ꓗꓽ ꓕ ꓢꓴ ꓮꓽ ꓟꓬꓹ ꓙꓳˍ ꓡꓳ꓿ ꓣꓳꓽ ꓠꓬ ꓕꓱ ꓟ ꓔꓯ ꓢꓷꓸ ꓙ ꓟꓳ ꓙ ꓢꓴ ꓬꓰ ꓙꓰ ꓡꓯ꓿ ꓫꓸ ꓟꓳ ꓪ꓿